ꓠꓬꓲꓸ ꓠꓬꓲ ꓠꓬ ꓟꓸ ꓟ ꓟ ꓡꓲ ꓬꓲ ꓐꓹ ꓐ ꓟꓹ ꓟ ꓥ ꓟ ꓙꓳ ꓗꓷ ꓟꓯꓼ ꓐꓰ ꓮꓽ ꓠꓹ ꓑ ꓦꓬꓼ ꓠꓬꓲ ꓥ ꓡꓳ꓿ ꓙꓳ ꓗꓷ ꓟꓯꓼ ꓐꓰ ꓮꓽ ꓠꓹ ꓠꓬ ꓙꓲ ꓠꓲꓹ ꓮꓽ ꓘꓶꓸ ꓙꓳ ꓟ ꓥ ꓢꓲ ꓠꓬꓲ ꓦ ꓕꓲ ꓒꓳꓹ ꓔꓯ ꓢꓲ ꓗꓪ ꓮꓽ ꓘꓶꓸ ꓢꓯꓼ ꓕꓵꓼ ꓟ ꓠꓬꓲꓽ ꓣꓳ ꓥ ꓡꓳ꓿ ꓖꓳ ꓡꓱ ꓥ ꓟꓲ ꓬꓲ ꓠꓬꓲ ꓫꓵꓸ ꓠꓯꓸꓼ ꓗꓪ ꓜꓽ ꓠꓱ ꓟꓽ ꓟꓶ꓿ ꓖꓳ ꓟ ꓑꓶꓸ ꓓꓴ ꓠꓲ ꓪꓴ-ꓢ ꓟꓲꓽ ꓙꓬ ꓗꓪ ꓮ ꓕꓯ ꓥ ꓟꓲ ꓤ ꓠꓱ ꓪ ꓠꓹ ꓟ ꓐꓰ ꓪꓽ ꓘꓴ ꓢꓯꓼ ꓕꓵꓼ ꓡꓳ꓿ ꓖꓳ ꓡꓱ ꓢꓲ ꓠꓬꓲ ꓞꓲꓼ ꓪꓴꓽ ꓡ ꓕꓯ ꓢꓲ ꓠꓬꓲ ꓪꓴ-ꓢ ꓠꓬ ꓬꓲ ꓠꓬꓲ ꓫꓵꓸ ꓔꓯ ꓤ ꓠꓱ ꓕꓲ ꓣꓳ ꓖꓶ ꓟ ꓥ ꓡꓳ꓿ ꓖꓳ ꓟ ꓠꓬ ꓟ-ꓡꓲ ꓥ ꓡꓳ ꓐꓰ ꓕꓱ ꓡꓱ ꓚ ꓟꓲꓽ ꓙꓳ ꓐꓷ꓿ ꓙꓳ ꓗꓷ ꓟꓯꓼ ꓐꓰ ꓮꓽ ꓠꓹ ꓠꓬ ꓣꓳ ꓙꓲ-ꓢꓴ ꓢꓲ ꓤ ꓐꓴ ꓠꓯꓸꓼ ꓗꓪ ꓕꓲ ꓦꓲ ꓡ ꓞꓳ ꓠꓯꓸꓼ ꓗꓪ ꓚꓵ ꓚꓵ ꓐꓰ ꓬꓲ ꓠꓬꓲ ꓫꓵꓸ ꓡꓰ ꓐꓰ ꓦ ꓕꓲ ꓒꓳꓹ ꓔꓯ ꓢꓲ ꓗꓪ ꓢꓯꓼ ꓕꓵꓼ ꓪꓽ ꓘꓴ ꓢꓯꓼ ꓕꓵꓼ ꓠꓹ ꓟ ꓟꓸ ꓖꓶ ꓡ ꓟ ꓥ ꓡꓳ꓿ ꓙꓲ ꓠꓲꓹ ꓙꓳ ꓟ ꓬꓲ ꓠꓬꓲ ꓫꓵꓸ ꓔꓯ ꓖꓶ ꓟ ꓡꓰ ꓐꓰ ꓕꓱ ꓡꓰ ꓣꓳ ꓔꓯ ꓥ ꓟꓲ ꓪꓴ-ꓢ ꓡꓰ ꓖꓶ ꓡ ꓓꓴ ꓥꓳ꓿ ꓙꓲ ꓠꓲꓹ ꓠꓯꓸꓼ ꓗꓪ ꓮ ꓕꓯ ꓥ ꓟꓲ ꓕꓶꓻ ꓡꓰ ꓠ ꓢꓯꓼ ꓕꓵꓼ ꓓꓴ ꓬꓰ ꓡꓯ꓿ ꓢꓲꓽ ꓫꓬ ꓟ ꓙꓲ-ꓢꓴ ꓢꓲ ꓤ ꓕꓲ ꓦꓲ ꓡ ꓞꓳ ꓒꓬꓱꓼ ꓡ ꓠꓹ ꓟ ꓮ ꓕꓯ ꓥ ꓟꓲ ꓢꓯꓼ ꓕꓵꓼ ꓔꓬ ꓓꓴ ꓬꓰ ꓡꓯ꓿ ꓟ-ꓡꓲ ꓠꓬ ꓐꓹ ꓐ ꓟꓹ ꓟ ꓔꓯ ꓒꓵꓽ ꓟ ꓡꓰ ꓐꓰ ꓕꓱ ꓡꓰ ꓣꓳ ꓥ ꓟꓲ ꓒꓵꓽ ꓓꓴ ꓬꓰ ꓡꓯ꓿ ꓐꓹ ꓐ ꓟꓹ ꓟ ꓐꓯ ꓘꓶ ꓠ ꓠꓹ ꓔ ꓟ ꓡꓰ ꓐꓰ ꓕꓱ ꓡꓰ ꓣꓳ ꓥ ꓟꓲ ꓠ ꓠꓹ ꓓꓴ ꓬꓰ ꓡꓯ꓿ ꓖꓳ ꓡꓱ ꓠ ꓠꓹ ꓔ ꓟ ꓟ-ꓡꓲ ꓠꓬ ꓜꓽ ꓟꓶ ꓜꓽ ꓙꓲꓽ ꓟꓴ ꓗꓪ ꓶꓼ ꓙꓳ ꓫꓵꓸ ꓙꓳ ꓢꓴ ꓠꓴ ꓥ ꓡꓳ ꓐꓰ ꓟꓴꓽ ꓗꓪ ꓞꓲ ꓓꓴ ꓚ ꓑꓶꓸ ꓡꓶꓸ ꓡꓰ ꓒꓵꓽ ꓗꓹ ꓬꓰ ꓟ ꓡꓰ ꓐꓰ ꓕꓲ ꓡꓰ ꓒꓵꓽ ꓗꓹ ꓬꓰ ꓒꓵꓽ ꓟ ꓜꓽ ꓠꓱ ꓐꓴ ꓒꓬꓱꓼ ꓡ ꓓꓴ ꓥꓳ꓿ ꓮ ꓕꓯ ꓥ ꓟꓲ ꓐꓹ ꓐ ꓟꓹ ꓟ ꓐꓴ ꓔꓯ ꓒꓵꓽ ꓗꓹ ꓬꓰ ꓓꓴ ꓬꓰ ꓡꓯ꓿